ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓽ ꓦꓬꓼ ꓠꓬꓲ ꓠꓬ ꓢꓲ ꓒꓽ ꓬꓰ-ꓢꓴ ꓖꓳ ꓓꓱ ꓔꓲꓹ ꓔ ꓟ ꓑꓮꓲ ꓦꓬꓼ ꓠꓬꓲ ꓥ ꓡꓳ꓿ ꓖꓳ ꓓꓱ ꓔꓲꓹ ꓔ ꓟ ꓠꓬ ꓙꓲ-ꓢꓴ ꓢꓲ ꓤ ꓐꓴ ꓐꓱ ꓶ ꓟꓽ ꓓ ꓣꓳ ꓚꓲˍ ꓟ ꓕꓲ ꓟ ꓥ ꓡꓳ꓿ ꓢꓲ ꓒꓽ ꓬꓰ-ꓢꓴ ꓡꓰ ꓮ ꓡꓲ ꓐꓯ ꓔ ꓥ ꓐꓯ ꓠꓬ ꓮꓽ ꓟ ꓥ ꓟꓲ ꓬꓲꓻ ꓙꓬ ꓐꓰ ꓦ ꓡꓰ ꓦꓵ ꓔ ꓟ ꓟꓽ ꓥ ꓠꓬ ꓪꓴ-ꓢ ꓗꓴꓷꓼ ꓗꓪ ꓬꓲ ꓓꓵꓽ ꓡꓰ ꓟꓽ ꓓ꓿ ꓧꓪꓽ ꓡꓰ ꓦꓵ ꓔ ꓟ ꓠꓬ ꓧꓪꓽ ꓥ ꓡꓳ꓿ ꓦ ꓡꓱ ꓦꓵ ꓔ ꓟ ꓠꓬ ꓦ ꓥ ꓡꓳ ꓐꓰ ꓬꓳ-ꓦ ꓕꓶ 3 ꓕꓱ 5 ꓝꓲꓸ ꓐꓰ 6 ꓝꓲꓸ ꓗꓪ ꓕꓱ ꓡꓱ ꓐꓯ ꓔ ꓐꓷ꓿ ꓖꓳ ꓟ ꓑꓶꓸ ꓓꓴ ꓠꓲ ꓬꓲꓻ ꓙꓬ ꓗꓪ ꓝꓮꓲ ꓕꓲ ꓧꓪꓹ ꓦꓵ ꓔ ꓟ ꓦ ꓡꓱ ꓦꓵ ꓔ ꓟ ꓕꓱ ꓟ ꓟꓽ ꓙꓳˍ ꓠꓬ ꓢꓯꓼ ꓟꓬ ꓟꓽ ꓟꓶ ꓐꓯˍ ꓟ ꓬꓲ ꓟꓸ ꓟꓲ ꓙꓳˍ ꓟ ꓥ ꓡꓳ꓿ ꓖꓳ ꓟ ꓪꓴꓸ ꓠꓬꓲ ꓠꓲ ꓖꓳ ꓓꓱ ꓔꓲꓹ ꓔ ꓟ ꓠꓬ ꓣꓳ ꓙꓲ-ꓢꓴ ꓢꓲ ꓤ ꓐꓴ ꓐꓱ ꓶ ꓮꓽ ꓘꓶꓸ ꓬꓸ ꓚꓲˍ ꓟ ꓕꓲ ꓟ ꓥ ꓐꓷ꓿ ꓖꓳ ꓓꓱ ꓔꓲꓹ ꓔ ꓟ ꓠꓬ ꓮꓸ ꓫꓵ ꓐꓱ ꓶ ꓖꓳ ꓓꓱ ꓔꓲꓹ ꓔ ꓥ ꓐꓯ ꓠꓬ ꓮꓽ ꓠꓱ ꓣꓳ ꓒꓵꓽ ꓑ ꓚꓲ ꓥ ꓟ ꓮꓸ ꓓꓯꓽ ꓐꓰ ꓬꓲ ꓪꓽ ꓪꓴ-ꓢ ꓐꓯ ꓘꓶꓽ ꓔꓯ ꓟꓽ ꓠ ꓠꓽ ꓢꓷ ꓛꓰ ꓗꓷ ꓟ ꓬꓲ ꓚꓰ ꓬꓲ ꓪꓴꓸ ꓝꓴꓲ ꓐꓯˍ ꓟ ꓕꓱ ꓟ ꓫꓬꓻ ꓡꓰ ꓠꓹ ꓟ ꓐꓱ ꓶ ꓖꓳ ꓓꓱ ꓔꓲꓹ ꓔ ꓟ ꓥ ꓡꓳ꓿ ꓠꓬꓲꓽ ꓫꓵꓽ ꓕꓲ ꓫꓵꓽ ꓠꓬ ꓣꓳ ꓛꓰ ꓗꓷ ꓟ ꓝꓴꓲ ꓔꓯ ꓞꓲꓽ ꓒꓴ ꓖꓶ ꓠꓹ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ ꓠꓬ ꓟꓲ ꓠꓯ ꓞꓳ ꓤ ꓡꓰ ꓐꓰ ꓝꓴꓲ ꓟꓽ ꓙꓳ꓿ ꓮ ꓡꓲ ꓔ ꓠꓯ ꓢꓲ ꓒꓽ ꓬꓰ-ꓢꓴ ꓖꓳ ꓓꓱ ꓔꓲꓹ ꓔ ꓥ꓿ ꓢꓲ ꓒꓽ ꓬꓰ-ꓢꓴ ꓖꓳ ꓓꓱ ꓔꓲꓹ ꓔ ꓟ ꓠꓬ ꓖꓳ ꓓꓱ ꓔꓲꓹ ꓔ ꓟ ꓮ ꓟꓬ ꓗꓪ ꓛꓲ ꓣꓳ ꓚꓲˍ ꓟ ꓔꓯ ꓢꓲ ꓒꓽ ꓬꓰ-ꓢꓴ ꓟꓸ ꓖꓶ ꓠꓲꓹ ꓫꓵˍ ꓟ ꓪꓴꓸ ꓠꓬꓲ ꓠꓲ ꓬꓲ ꓡꓰ ꓣꓳ ꓔꓯ ꓢꓷꓸ ꓙ ꓟꓳ ꓙ ꓟ ꓣꓳ ꓔꓯ ꓟꓸ ꓖꓶ ꓡ ꓟ ꓚꓱꓹ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓠꓬ ꓖꓳ ꓓꓱ ꓔꓲꓹ ꓒ ꓬꓳ-ꓦ ꓡꓯꓼ ꓒꓯꓹ ꓗꓪ ꓡ ꓢꓲ ꓖꓳ ꓓꓱ ꓔꓲꓹ ꓔ ꓟ ꓔꓯ ꓘꓳ ꓣꓴˍ ꓡꓳ꓿ ꓖꓳ ꓡꓱ ꓢꓲ ꓒꓽ ꓬꓰ-ꓢꓴ ꓖꓳ ꓓꓱ ꓔꓲꓹ ꓔ ꓟ ꓟꓶ ꓗꓷ ꓠꓬ ꓬꓲꓻ ꓙꓬ ꓗꓪ ꓐꓰ ꓓꓳ ꓡ ꓕꓯ ꓠꓬꓲ ꓠꓹ ꓟꓴꓽ ꓗꓪ ꓒꓴ ꓡ ꓢꓲ ꓪꓴ-ꓢ ꓦ ꓠꓬ ꓮꓸ ꓖꓴ ꓡꓰ ꓐꓰ ꓬꓯꓼ ꓡ ꓢꓲ ꓠꓬꓲ ꓬꓲ ꓔꓯ ꓥꓳꓽ ꓡ ꓕꓯ ꓬꓳ-ꓦ ꓟꓳˍ ꓡꓳ꓿ ꓠꓬꓲ ꓠꓹ ꓟꓴꓽ ꓗꓪ ꓗꓴꓷꓼ ꓐꓰ ꓡꓻˍ ꓟ ꓢꓯꓼ ꓕꓱ ꓡꓱ ꓐꓯˍ ꓡꓳ꓿ ꓕꓱ ꓟ ꓠꓬ ꓥꓪ ꓠꓲꓹ ꓒꓴˍ ꓟ ꓮꓸ ꓐꓲ ꓥ ꓡꓳ꓿ ꓬꓲ ꓔꓯ ꓥꓪ ꓮꓽ ꓘꓶꓸ ꓠꓲꓹ ꓒꓴˍ ꓡꓳ ꓐꓰ ꓕꓱ ꓡꓱ ꓐꓯˍ ꓡꓳ꓿ ꓕꓱ ꓕꓲ ꓗꓳꓸ ꓗꓪ ꓣꓳ ꓡꓳꓸ ꓟꓳꓻ ꓪ ꓓꓻˍ ꓟ ꓠꓬ ꓖꓳ ꓓꓱ ꓔꓲꓽ ꓔ ꓠꓬ ꓢꓲꓽ ꓫꓬ ꓟ ꓦ ꓬꓯꓼ ꓡ ꓟ ꓐꓰ ꓥꓪ ꓠꓲꓹ ꓠꓵˍ ꓟ ꓥꓪ ꓮꓸ ꓐꓲ ꓥ ꓡꓳ ꓐꓯˍ ꓟ ꓕꓱ ꓕꓲ ꓘꓶꓽ ꓥ ꓡꓳ꓿ ꓣꓳ ꓖꓳ ꓓꓱ ꓔꓲꓽ ꓔ ꓠꓬ ꓢꓲꓽ ꓫꓬ ꓟ ꓦ ꓣꓳ ꓠꓯꓸꓼ ꓗꓪ ꓬꓯꓼ ꓡ ꓢꓲ ꓣꓳ ꓔꓯ ꓮꓸ ꓔꓳꓸ ꓗꓪ ꓐꓰ ꓞꓲꓽ ꓫꓬ ꓩꓴ ꓖꓶ ꓡ ꓟ ꓥ ꓡꓳ꓿ ꓖꓳ ꓟ ꓡꓰ ꓟꓽ ꓞꓲ ꓖꓳ ꓡꓱ ꓞꓲꓽ ꓒꓴ ꓖꓶ ꓡ ꓠꓬ ꓣꓳ ꓠꓬ ꓪꓴ-ꓢ ꓬꓲ ꓮꓸ ꓐꓲ ꓕꓱ ꓡꓱ ꓛꓱꓼ ꓡ ꓟ ꓥ ꓡꓳ꓿ ꓪꓴ-ꓢ ꓬꓲ ꓮꓸ ꓐꓲ ꓛꓱꓼ ꓡ ꓟ ꓠꓬ ꓮꓸ ꓫꓵ ꓐꓱ ꓶ ꓥ ꓐꓯ ꓠꓬ ꓬꓲ-ꓢ-ꓬ ꓕꓳ ꓶ 42 ꓕꓱ ꓗꓪ ꓮ ꓡꓲ ꓐꓳ ꓔ ꓥ ꓐꓯ ꓠꓬ ꓥꓪ ꓡꓰ ꓔꓳꓹ ꓔ ꓖꓶˍ ꓟ ꓥꓪ ꓛꓳ ꓑꓸ ꓔꓯ ꓡꓳꓸ ꓠꓬꓲ ꓬꓲ ꓠꓬ ꓥꓪ ꓡꓰ ꓢꓲ ꓔ ꓟ ꓥ ꓢꓲ ꓥꓪ ꓠꓲꓹ ꓟ ꓠꓬ ꓬꓲ ꓔꓯ ꓠꓲꓹ ꓒꓴˍ ꓡꓳ꓿ ꓥꓪ ꓡꓰ ꓥꓪ ꓦ ꓬꓲ ꓔꓯ ꓖꓶ ꓗꓷꓳ꓿ ꓬꓲ ꓠꓬ ꓐꓶꓽ ꓞꓳ ꓔꓯ ꓔꓱꓹ ꓜꓳꓽˍ ꓟ ꓙꓵꓽ ꓚꓱꓹ ꓚ ꓓꓴ ꓙꓲˍ ꓥꓳ ꓐꓰ ꓕꓱ ꓡꓱ ꓐꓯ ꓔ ꓡꓳ꓿ ꓕꓱ ꓕꓲ ꓗꓳꓸ ꓗꓪ ꓥ ꓟꓲ ꓢꓲ ꓒꓽ ꓬꓰ-ꓢꓴ ꓔꓯ ꓐꓯˍ ꓟ ꓡꓰ ꓐꓰ ꓕꓲ ꓡꓰ ꓥ ꓐꓷ꓿ ꓪꓴ-ꓢ ꓠꓲꓹ ꓒꓴˍ ꓟ ꓬꓲ ꓛꓳ ꓑꓸ ꓕꓱ ꓡꓱ ꓒꓬꓱꓼ ꓡ ꓟ ꓬꓲ ꓢꓲ ꓤ ꓬꓲ ꓤ ꓠꓱ ꓮꓸ ꓐꓲ ꓮꓸ ꓟꓲ ꓕꓱ ꓡꓱ ꓛꓱꓼ ꓡ ꓟ ꓥ ꓐꓷ꓿ ꓖꓳ ꓡꓱ ꓢꓲ ꓠꓬꓲ ꓖꓳ ꓓꓱ ꓔꓲꓹ ꓟꓶ ꓕꓯ ꓮꓸ ꓫꓵ ꓬꓰ ꓠꓬꓲ ꓔ ꓥ ꓐꓯˍ ꓟ ꓔꓯ ꓥ ꓟꓲ ꓕꓱ ꓕꓲ ꓗꓳꓸ ꓗꓪ ꓟꓸ ꓖꓶ ꓡ ꓡꓳ꓿ ꓔꓱꓹ ꓜꓳꓽˍ ꓟ ꓙꓵꓽ ꓚꓱꓹ ꓚ ꓓꓴ ꓙꓲˍ ꓥꓳ ꓐꓰ ꓕꓱ ꓡꓱ ꓐꓯˍ ꓡꓳ꓿ ꓖꓳ ꓓꓱ ꓔꓲꓹ ꓟꓶ ꓢꓴ ꓮꓽ ꓙꓵ ꓠꓬ ꓪꓴ-ꓢ ꓶꓼ ꓓꓳ ꓫꓱꓹ ꓓꓳ ꓔꓯ ꓢꓲ ꓒꓽ ꓬꓰ-ꓢꓴ ꓚꓱꓹ ꓔꓯ ꓚꓱꓹ ꓙˍ ꓟ ꓣꓱꓽ ꓛꓰ ꓚꓱꓹ ꓔꓯ ꓚ ꓟꓸ ꓖꓶ ꓠꓹ ꓟ ꓟꓬꓱꓽ ꓓꓽ ꓟ ꓕꓱ ꓡꓱ ꓟꓯꓻ ꓠ ꓗꓹ ꓡꓳ꓿ ꓖꓳ ꓡꓱ ꓚ ꓟꓸ ꓖꓶˍ ꓟ ꓠꓯꓸꓼ ꓗꓪ ꓟꓽ ꓓ ꓠꓬ ꓢꓲꓽ ꓫꓬ ꓟ ꓦ ꓢꓯꓼ ꓪꓽ ꓗꓪ ꓐꓰ ꓥ ꓐꓷ꓿ ꓢꓲ ꓒꓽ ꓬꓰ-ꓢꓴ ꓠꓯꓸꓼ ꓗꓪ ꓢꓲꓽ ꓫꓬ ꓟ ꓦ ꓠꓬ ꓮꓸ ꓖꓴꓽ ꓡꓰ ꓐꓰ ꓬꓯꓼ ꓡ ꓟ ꓡꓰ ꓐꓰ ꓕꓯ ꓡꓰ ꓬꓲ-ꓢ-ꓬ ꓕꓳ ꓶ ꓗꓸ ꓥ ꓟꓲ ꓬꓲ ꓦ ꓔꓯ ꓖꓶ ꓗꓷꓳ ꓐꓰ ꓕꓱ ꓡꓱ ꓐꓳˍ ꓡꓳ꓿ ꓪꓴ-ꓢ ꓦ ꓐꓯˍ ꓟ ꓠꓬ ꓢꓲꓽ ꓫꓬ ꓟ ꓦ ꓔꓯ ꓐꓯˍ ꓟ ꓥ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓖꓳ ꓓꓱ ꓔꓲꓹ ꓔ ꓟ ꓑꓮꓲ ꓦꓬꓼ ꓠꓬꓲ ꓗꓪ ꓠꓬ ꓖꓳ ꓓꓱ ꓔꓲꓹ ꓔ ꓟ ꓠꓬ ꓣꓳ ꓐꓱ ꓶ ꓟꓽ ꓓ ꓬꓸ ꓚꓬꓸ ꓟ ꓥ ꓡꓳ꓿ ꓕꓱ ꓟ ꓔꓲꓹ ꓓꓳ ꓕꓯ ꓢꓲ ꓣꓳ ꓠꓬ ꓚꓱꓹ ꓙ ꓟ ꓣꓱꓽ ꓛꓰ ꓔꓯ ꓑꓯꓹ ꓟꓶ ꓡ ꓓꓴ ꓥꓳ꓿ ꓖꓳ ꓡꓱ ꓖꓳ ꓓꓱ ꓔꓲꓹ ꓔ ꓕꓯ ꓠꓬ ꓪꓴ-ꓢ ꓦ ꓢꓲꓽ ꓫꓬ ꓟ ꓦ ꓠꓬ ꓣꓳ ꓓꓯꓽ ꓢꓲ ꓗꓪ ꓬꓯꓼ ꓡ ꓢꓲ ꓢꓲꓽ ꓫꓬ ꓟ ꓦ ꓠꓬ ꓣꓳ ꓔꓯ ꓞꓲꓽ ꓒꓴ ꓖꓶ ꓩꓴ ꓡ ꓝꓴꓲ ꓮꓽ ꓙꓵ ꓔꓯ ꓢꓲꓽ ꓫꓬ ꓡꓰ ꓝꓲ ꓡ꓿ ꓖꓳ ꓟ ꓡꓰ ꓟꓽ ꓞꓲ ꓪꓴ-ꓢ ꓦ ꓢꓯꓼ ꓪꓽ ꓗꓪ ꓐꓰ ꓢꓲꓽ ꓫꓬ ꓟ ꓦ ꓢꓯꓼ ꓪꓽ ꓗꓪ ꓐꓰ ꓪꓴ-ꓢ ꓶꓼ ꓓꓳ ꓫꓱꓹ ꓓꓳ ꓔꓯ ꓮꓽ ꓠꓴ ꓕꓯ ꓝꓲ ꓝꓲ ꓓꓴ ꓐꓴˍ ꓡꓰ ꓐꓰ ꓟꓽ ꓙꓳ ꓙꓳ ꓑꓶꓸ ꓑꓶꓸ ꓕꓱ ꓡꓰ ꓚ ꓑꓶꓸ ꓡ ꓟ ꓒꓬꓱꓼ ꓡ ꓟ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓣꓳ ꓓꓵꓽ ꓙꓽ ꓠꓬꓲ ꓔ ꓟ ꓠꓬ ꓗꓳꓸ ꓓꓵꓽ ꓔꓲꓽ ꓔ ꓟ ꓔꓯ ꓣꓳ ꓒꓵꓽ ꓓꓴ ꓬꓰ ꓡꓯ꓾ ꓗꓳꓸ ꓓꓵꓽ ꓔꓲꓹ ꓟꓶ ꓠ ꓢꓯꓼ ꓕꓵꓼ ꓔꓬ ꓓꓴ ꓬꓰ ꓡꓯ꓿ ꓕꓱ ꓟ ꓠꓬ ꓔꓲ ꓞꓲꓼ ꓔꓲ ꓑ ꓟ ꓢꓯꓼ ꓟꓬ ꓑꓯꓹ ꓟꓶ ꓠꓹ ꓟ ꓚꓱꓹ ꓥ ꓡꓳ꓿ ꓮꓽ ꓙꓵ ꓢꓴ ꓚꓱꓹ ꓙ ꓟ ꓣꓱꓽ ꓛꓰ ꓑꓯꓹ ꓟꓶ ꓝꓲ꓿